ꓢꓲ ꓒꓽ ꓠꓯꓸ ꓗꓪ ꓠꓲꓹ ꓠꓵˍ ꓟ ꓣꓳ ꓡꓰ ꓢꓴ ꓬꓲꓼ ꓤ ꓠꓬꓲ ꓤ ꓐꓴ ꓔꓯ ꓢꓲ ꓒꓽ ꓦꓬꓼ ꓠꓬꓲ ꓠꓲ ꓠꓽ ꓦꓬꓼ ꓠꓬꓲ ꓐꓰ ꓑꓯꓸ ꓟ ꓕꓱ ꓟ ꓔꓯ ꓜꓽ ꓜꓲꓼ ꓠꓹ ꓟ ꓐꓱ ꓶ ꓠꓴꓽ ꓠꓲꓹ ꓗꓪ ꓐꓰ ꓝꓮꓲ ꓕꓲ ꓧꓪꓹ ꓬꓲꓼ ꓠꓬꓲꓸ ꓢꓯꓼ ꓖꓶ ꓩꓴ ꓠꓹ ꓡꓳ꓿ ꓘꓶꓽ ꓫꓵꓼ ꓡꓱ ꓦꓬꓼ ꓠꓬꓲ ꓗꓪ ꓠꓬ ꓠꓽ ꓦꓬꓼ ꓠꓬꓲ ꓗꓪ ꓬꓲ-ꓢꓷ-ꓡꓰ ꓐꓴ ꓠꓬ ꓐꓹ ꓐ ꓪꓴ-ꓢ ꓔꓯ ꓪꓴꓸ ꓓꓵ ꓕꓱˍ ꓡꓳ꓿ ꓖꓳ ꓡꓱ ꓥ ꓟꓲ ꓘꓶꓽ ꓫꓵꓼ ꓫꓵꓼ ꓐꓰ ꓑꓯꓸ ꓟ ꓣꓱꓽ ꓛꓰꓽ ꓦꓬꓼ ꓠꓬꓲ ꓗꓪ ꓠꓬ ꓠꓽ ꓦꓬꓼ ꓠꓬꓲ ꓗꓳꓸ ꓬꓰˍ ꓟ ꓕꓲ ꓠꓬꓲ ꓗꓪ ꓬꓰ-ꓢꓴ ꓢꓲ ꓒꓽ ꓢꓯꓸ ꓬꓲꓼ ꓡ ꓟ ꓕꓲ ꓠꓬꓲ ꓗꓪ ꓢꓲ ꓒꓽ ꓦꓬꓼ ꓠꓬꓲ ꓐꓰ ꓑꓯ ꓢꓲ ꓠꓲ ꓐꓹ ꓐ ꓪꓴ-ꓢ ꓔꓯ ꓪꓴꓸ ꓓꓵ ꓕꓱˍ ꓡꓳ꓿ ꓖꓳ ꓟ ꓑꓳꓸ ꓓꓴ ꓠꓽ ꓦꓬꓼ ꓠꓬꓲ ꓗꓪ ꓪꓴꓽ ꓧꓶ ꓠꓽ ꓢꓲ ꓠꓲ ꓪꓴ-ꓢ ꓔꓯ ꓪꓴꓸ ꓓꓵ ꓕꓱˍ ꓟ ꓠꓲ ꓢꓲ ꓒꓽ ꓦꓬꓼ ꓠꓬꓲ ꓐꓰ ꓑꓯꓸ ꓟ ꓘꓶꓽ ꓫꓵꓼ ꓦꓬꓼ ꓠꓬꓲ ꓗꓪ ꓪꓴ-ꓢ ꓦ ꓡꓱ ꓢꓴ ꓐꓴ ꓬꓰ-ꓢꓴ ꓢꓲ ꓒꓽ ꓔꓯ ꓪꓴꓸ ꓓꓵ ꓕꓱˍ ꓟ ꓟꓽ ꓫꓱꓸ ꓡꓯꓽ ꓘꓳ ꓐꓰ ꓑꓯꓸ ꓟ ꓕꓱ ꓟ ꓔꓯ ꓜꓽ ꓜꓲꓼ ꓠꓹ ꓟ ꓐꓱ ꓶ ꓬꓲꓼ ꓠꓬꓲꓸ ꓢꓯꓼ ꓖꓶ ꓩꓴ ꓠꓹ ꓡꓳ꓿ ꓐꓹ ꓐ ꓪꓴ-ꓢ ꓠꓬ ꓠꓽ ꓕꓲ ꓠꓬꓲ ꓐꓰ ꓑꓯꓸ ꓟ ꓗꓪ ꓬꓲ ꓪꓴꓸ ꓔꓴ ꓢꓲ ꓠꓲ ꓚꓰꓼˍ ꓡꓳ꓿ ꓠꓽ ꓠꓬꓲꓽ ꓠꓬꓲ ꓠꓽ ꓢ ꓠꓬꓲ ꓠꓽ ꓡꓲꓸ ꓠꓬꓲ ꓠꓽ ꓥꓪꓽ ꓠꓬꓲ ꓠꓽ ꓛꓳꓼ ꓠꓬꓲ ꓗꓪ ꓛꓲ ꓐꓹ ꓐ ꓪꓴ-ꓢ ꓠꓬ ꓚꓰꓼˍ ꓟ ꓟꓲꓽ ꓬꓰˍ ꓡꓳ꓿ ꓚꓰꓼˍ ꓟ ꓟꓲꓽ ꓬꓰ ꓗꓷ ꓗꓸ ꓠꓯꓸ ꓕꓯ ꓠꓽ ꓫꓵꓽ ꓠꓬꓲ ꓐꓰ ꓑꓯꓸ ꓟ ꓗꓪ ꓠꓬ ꓪꓴꓽ ꓧꓶ ꓠꓹ ꓡꓳ꓿ ꓖꓳ ꓟ ꓡꓰ ꓐꓰ ꓙꓵꓽ ꓗ ꓦꓬꓼ ꓠꓬꓲ ꓗꓪ ꓬꓲ-ꓢꓷ-ꓡꓰ ꓐꓴ ꓔꓯ ꓥ ꓟꓲ ꓙꓵꓽ ꓗ ꓖꓶ ꓔ ꓟ ꓠꓬ ꓠꓽ ꓦꓬꓼ ꓠꓬꓲ ꓐꓰ ꓑꓯꓸ ꓟ ꓖꓳ ꓕꓲ ꓠꓬꓲ ꓫꓵꓽ ꓠꓬꓲ ꓗꓪ ꓪꓴꓽ ꓧꓶ ꓠꓽ ꓝꓲ ꓢꓲ ꓠꓲ ꓐꓹ ꓐ ꓪꓴ-ꓢ ꓔꓯ ꓪꓴꓸ ꓓꓵ ꓕꓱ ꓠꓹ ꓟ ꓐꓱ ꓶ ꓕꓵꓼ ꓪ ꓙꓵꓽ ꓪ ꓖꓶ ꓔ ꓟ ꓥ ꓡꓳ꓿ ꓖꓳ ꓟ ꓑꓳꓸ ꓓꓴ ꓬꓲ-ꓢꓷ-ꓡꓰ ꓐꓴ ꓠꓬ ꓠꓽ ꓕꓲ ꓠꓬꓲ ꓗꓪ ꓐꓰ ꓠꓽ ꓛꓳꓼ ꓠꓬꓲ ꓗꓪ ꓛꓲ ꓟꓲꓽ ꓬꓰˍ ꓡꓳ꓿ ꓫꓵꓽ ꓠꓬꓲ ꓐꓰ ꓑꓯꓸ ꓟ ꓠꓽ ꓦꓬꓼ ꓠꓬꓲ ꓛꓲ ꓡ ꓗꓷ ꓕꓯ ꓬꓲ ꓪꓽ ꓠꓬ ꓪꓴꓽ ꓧꓶ ꓠꓽ ꓢꓲ ꓠꓲ ꓐꓹ ꓐ ꓪꓴ-ꓢ ꓔꓯ ꓪꓴꓸ ꓓꓵ ꓕꓱˍ ꓟ ꓥ ꓡꓳ꓿ ꓖꓳ ꓠꓬ ꓬꓲ ꓪꓽ ꓠꓽ ꓦꓬꓼ ꓠꓬꓲ ꓐꓰ ꓑꓯꓸ ꓟ ꓪꓴꓽ ꓧꓶ ꓠꓽˍ ꓟ ꓠꓬ ꓠꓽ ꓛꓳꓼ ꓠꓬꓲ ꓟꓶꓽ ꓘꓶꓽ ꓛꓳꓼ ꓙꓲ ꓗꓪ ꓐꓰ ꓠꓽ ꓦꓬꓼ ꓠꓬꓲ ꓑꓯꓸ ꓟ ꓫꓵꓽ ꓠꓬꓲ ꓐꓰ ꓑꓯꓸ ꓟ ꓠꓽ ꓦꓬꓼ ꓠꓬꓲ ꓟꓶꓽ ꓘꓶꓽ ꓛꓳꓼ ꓙꓲ ꓗꓪ ꓛꓲ ꓠꓬ ꓪꓴꓸ ꓠꓬꓲ ꓘꓴꓸ ꓚ ꓗꓪ ꓠꓬ ꓬꓲ ꓪꓽ ꓠꓬ ꓟꓲꓽ ꓟꓽ ꓬꓰ ꓔ꓾ ꓮꓸ ꓔꓳꓸ ꓥ ꓟꓲ ꓝꓲ ꓟꓽ ꓓ꓾ ꓜꓻ ꓥ ꓟꓲ ꓚ ꓜꓽ ꓟꓽ ꓓ꓿ ꓖꓳ ꓟ ꓑꓳꓸ ꓓꓴ ꓬꓲ ꓪꓽ ꓠꓬ ꓠꓽ ꓦꓬꓼ ꓠꓬꓲ ꓗꓪ ꓬꓰ ꓠꓹ ꓟ ꓟꓲꓽ ꓖꓳ ꓟ ꓮꓽ ꓙꓵ ꓡꓰ ꓔꓯ ꓠꓽ ꓛꓳꓼ ꓠꓬꓲ ꓟꓶꓽ ꓘꓶꓽ ꓗꓪ ꓮꓽ ꓙꓵ ꓬꓰ ꓔ ꓢꓲ ꓠꓲ ꓠꓽ ꓦꓬꓼ ꓠꓬꓲ ꓗꓪ ꓠꓬ ꓬꓲ ꓪꓽ ꓠꓬ ꓪꓴꓽ ꓧꓶ ꓠꓽˍ ꓡꓳ꓿ ꓪꓴꓽ ꓧꓶ ꓠꓽ ꓢꓲ ꓠꓲ ꓐꓹ ꓐ ꓪꓴ-ꓢ ꓡꓰ ꓬꓲ ꓪꓽ ꓔꓯ ꓛꓳ ꓝꓲˍ ꓟ ꓙꓵꓽ ꓗ ꓔꓯ ꓛꓳ ꓢꓲ ꓠꓲ ꓖꓳ ꓦꓬꓼ ꓠꓬꓲ ꓔꓯ ꓗꓳꓸˍ ꓟ ꓥ ꓡꓳ꓿ ꓖꓳ ꓡꓱ ꓥ ꓟꓲ ꓣꓱꓽ ꓛꓰꓽ ꓦꓬꓼ ꓠꓬꓲ ꓐꓰ ꓑꓯꓸ ꓟ ꓕꓱ ꓟ ꓗꓪ ꓠꓬ ꓬꓰ-ꓢꓴ ꓢꓲ ꓒꓽ ꓔꓯ ꓠꓽ ꓡꓲꓸ ꓠꓬꓲ ꓗꓪ ꓞꓳꓹ ꓔꓯ ꓬꓰ ꓢꓲ ꓠꓲ ꓠꓽ ꓥꓪꓽ ꓠꓬꓲ ꓗꓪ ꓬꓰ-ꓢꓴ ꓢꓲ ꓒꓽ ꓠꓬ ꓡꓯꓼ ꓐꓳ ꓔꓶꓸ ꓓꓴ ꓗꓪ ꓫꓵꓻ ꓓꓴ ꓗꓷ ꓬꓰˍ ꓡꓳ꓿ ꓠꓻ ꓛꓳ ꓠꓬꓲ ꓗꓪ ꓛꓲ ꓡ ꓕꓯ ꓬꓲ ꓪꓽ ꓠꓬ ꓠꓻ ꓦꓬꓼ ꓠꓬꓲ ꓕꓱ ꓟ ꓗꓪ ꓡꓯꓼ ꓐꓳ ꓔꓶꓸ ꓓꓴ ꓗꓪ ꓫꓵꓻ ꓟꓳ ꓗꓷ ꓔ ꓟꓽ ꓓ ꓟ ꓑꓳꓸ ꓓꓴ ꓠꓻ ꓛꓳ ꓠꓬꓲ ꓕꓱ ꓕꓲ ꓠꓬꓲ ꓗꓪ ꓬꓲ ꓪꓽ ꓠꓬ ꓬꓰ-ꓢꓴ ꓢꓲ ꓒꓽ ꓔꓯ ꓡꓯꓼ ꓐꓳ ꓔꓶꓸ ꓓꓴ ꓗꓪ ꓐꓰ ꓣꓴ ꓞꓰꓻ ꓠꓹ ꓟ ꓐꓱ ꓶ꓾ ꓫꓵꓻ ꓟꓳ ꓕꓱ ꓟ ꓔꓯ ꓡꓱꓼ ꓜꓴ ꓐꓱꓽ ꓗꓪ ꓔꓵꓸ ꓠꓹ ꓟ ꓐꓱ ꓶ ꓕꓵꓼ ꓪ ꓕꓱ ꓡꓱ ꓓꓲꓽ ꓬꓰˍ ꓡꓳ꓿ ꓓꓲꓽ ꓬꓰˍ ꓕꓯ ꓩꓴ-ꓡꓲ-ꓪ ꓔꓲ ꓥ ꓟꓲ ꓬꓲ ꓪꓽ ꓔꓯ ꓬꓰ-ꓢꓴ ꓢꓲ ꓒꓽ ꓔꓯ ꓡꓱꓼ ꓜꓴ ꓐꓱꓽ ꓗꓪ ꓔꓵꓸ ꓠꓹ ꓟ ꓐꓱ ꓶ ꓕꓵꓼ ꓪ ꓖꓶ ꓩꓴ ꓗꓷˍ ꓟ ꓗꓪ ꓐꓰ ꓬꓰ-ꓢꓴ ꓢꓲ ꓒꓽ ꓔꓯ ꓠꓻ ꓛꓳ ꓠꓬꓲ ꓟꓶ ꓘꓶꓽ ꓛꓳ ꓙꓲ ꓟꓽ ꓗꓳꓸ ꓬꓰ ꓕꓯ ꓡꓰ ꓞꓳ ꓐꓳ ꓬꓲ ꓡꓱꓼ ꓜꓴ ꓐꓱꓽ ꓗꓪ ꓬꓰ-ꓢꓴ ꓢꓲ ꓒꓽ ꓔꓯ ꓔꓵꓸ ꓢꓲ ꓠꓲ ꓬꓲ ꓪꓽ ꓠꓬ ꓢꓸ ꓖꓶ ꓠꓯꓼ ꓐꓰ ꓐꓯˍ ꓟ ꓠꓽ ꓦꓬꓼ ꓠꓬꓲ ꓗꓪ ꓬꓲ ꓪꓽ ꓠꓬ ꓟꓽ ꓔꓱꓹ ꓐꓰ ꓪꓴꓽ ꓦꓶ ꓠꓽ ꓠꓹ ꓟ ꓐꓱ ꓶ ꓬꓲ ꓪꓽ ꓠꓬ ꓕꓱ ꓡꓱ ꓙꓽ ꓖꓶˍ ꓡꓳ꓿ ꓠꓽ ꓦꓬꓼ ꓠꓬꓲ ꓗꓳꓸ ꓬꓰˍ ꓟ ꓗꓸ ꓠꓯꓸ ꓕꓲ ꓠꓬꓲ ꓗꓪ ꓟ-ꓡꓲ ꓐꓴ ꓠꓬ ꓬꓰ-ꓢꓴ ꓢꓲ ꓒꓽ ꓫꓵꓻ ꓟꓳ ꓔꓯ ꓬꓲ ꓪꓽ ꓠꓬ ꓠꓽ ꓛꓳꓽ ꓠꓬꓲ ꓗꓪ ꓞꓽ ꓞꓽ ꓚꓲꓹ ꓚꓲꓹ ꓫꓵꓻ ꓟꓳ ꓫꓬꓻ ꓔꓱꓸ ꓓꓴ ꓕꓱ ꓡꓱ ꓗꓷ ꓬꓰˍ ꓟ ꓑꓳꓸ ꓓꓴ ꓬꓰ-ꓢꓴ ꓢꓲ ꓒꓽ ꓔꓯ ꓢꓲꓽ ꓫꓬ ꓟꓲꓽ ꓬꓲ ꓝꓲꓸ ꓟꓽ ꓬꓰ ꓖꓶ ꓪ꓿ ꓞꓳ ꓫꓵꓻ ꓕꓲ ꓣꓳ ꓔꓯ ꓖꓳ ꓓꓱꓽ ꓗꓪ ꓟꓽ ꓛꓵꓽ ꓟꓽ ꓐꓬ ꓬꓰ ꓠꓹ ꓟ ꓐꓱ ꓶ ꓟꓬ ꓖꓶˍ ꓟ ꓧꓪꓽ ꓞꓲ ꓥ ꓟꓲ ꓬꓲ ꓪꓽ ꓬꓲ ꓝꓲꓸ ꓐꓰ ꓟꓽ ꓟꓬ ꓖꓶ ꓪ ꓟ ꓑꓳꓸ ꓓꓴ ꓬꓲ ꓪꓽ ꓠꓬ ꓠꓽ ꓦꓬꓼ ꓠꓬꓲ ꓗꓳ ꓟ ꓗꓪ ꓠꓬ ꓙꓴꓽ ꓗ ꓛꓳˍ ꓟ ꓗꓪ ꓐꓰ ꓮ ꓗꓪ ꓥ ꓟꓲ ꓙꓰ ꓟꓽ ꓓ ꓟ ꓑꓳꓸ ꓓꓴ ꓬꓲ ꓪꓽ ꓠꓬ ꓙꓴꓽ ꓗ ꓛꓳ ꓢꓲ ꓠꓲ ꓦꓲ ꓘꓴꓽ ꓗꓪ ꓪꓴꓽ ꓦꓶ ꓠꓽ ꓔꓬ ꓡꓳ꓿ ꓠꓽ ꓦꓬꓼ ꓠꓬꓲ ꓕꓱ ꓟ ꓗꓳꓸ ꓬꓰ ꓖꓶ ꓗꓸ ꓠꓯꓸ ꓕꓲ ꓠꓬꓲ ꓠꓽ ꓕꓲ ꓠꓬꓲ ꓗꓪ ꓠꓬ ꓟ-ꓡꓲ ꓐꓴ ꓠꓬ ꓡꓱꓼ ꓜꓴ ꓐꓱꓽ ꓗꓪ ꓠꓯꓸ ꓠꓯꓸ ꓙꓰ ꓕꓯ ꓬꓰ-ꓢꓴ ꓢꓲ ꓒꓽ ꓠꓬ ꓟꓽ ꓔꓲꓳ ꓫꓵꓻ ꓢꓲ ꓢꓯꓸ ꓬꓲꓼ ꓡꓳ꓿ ꓔ ꓟꓲꓽ ꓕꓱ ꓟ ꓗꓪ ꓐꓰ ꓪꓴꓸ ꓔꓴ ꓢꓲ ꓠꓲ ꓝꓲ ꓓꓴ ꓐꓴ ꓦꓬꓼ ꓠꓬꓲ ꓗꓪ ꓐꓰ ꓮ ꓟꓶ ꓗꓪ ꓛꓲ ꓬꓰ-ꓢꓴ ꓢꓲ ꓒꓽ ꓫꓵꓻ ꓢꓲ ꓢꓯꓸ ꓬꓲꓼ ꓡ ꓟ ꓕꓱ ꓕꓲ ꓠꓬꓲ ꓗꓪ ꓪꓴꓽ ꓦꓶ ꓠꓽ ꓢꓲ ꓠꓲ ꓐꓹ ꓐ ꓪꓴ-ꓢ ꓔꓯ ꓫꓸ ꓟꓳ ꓐꓯ ꓐꓯ ꓢꓲ ꓠꓲ ꓢꓲ ꓒꓽ ꓦꓬꓼ ꓠꓬꓲ ꓐꓰ ꓐꓯ ꓢꓲ ꓠꓲ ꓪꓴꓸ ꓓꓵ ꓕꓱˍ ꓟ ꓥ ꓡꓳ꓿ ꓖꓳ ꓟ ꓑꓳꓸ ꓓꓴ ꓕꓱ ꓕꓲ ꓠꓬꓲ ꓗꓪ ꓪꓴꓽ ꓦꓶ ꓠꓽ ꓔꓬ ꓟ ꓣꓱꓽ ꓛꓰꓽ ꓦꓬꓼ ꓠꓬꓲ ꓗꓪ ꓔꓬ ꓟ ꓘꓴ ꓜꓲ ꓞꓳ ꓐꓴ ꓠꓬ ꓘꓶꓽ ꓫꓵꓽ ꓡꓱ ꓗꓪ ꓟ ꓬꓲ-ꓢꓷ-ꓡꓰ ꓐꓴ ꓠꓽ ꓦꓬꓼ ꓠꓬꓲ ꓗꓪ ꓪꓴꓽ ꓦꓶ ꓠꓽ ꓢꓲ ꓠꓲ ꓐꓹ ꓐ ꓪꓴ-ꓢ ꓔꓯ ꓪꓴꓸ ꓓꓵ ꓕꓱˍ ꓟ ꓠꓲ ꓟꓽ ꓫꓱꓸ ꓡꓯ ꓘꓳ꓿ ꓘꓶꓽ ꓫꓵꓽ ꓡꓱ ꓦꓬꓼ ꓠꓬꓲ ꓗꓪ ꓠꓬ ꓠꓽ ꓦꓬꓼ ꓠꓬꓲ ꓕꓱ ꓟ ꓗꓪ ꓪꓴꓽ ꓦꓶ ꓠꓽ ꓕꓯ ꓮꓸ ꓔꓳꓸ ꓝꓲ ꓟꓽ ꓓ꓾ ꓤ ꓚꓬꓸ ꓤ ꓟꓽ ꓓ꓾ ꓕꓱ ꓡꓱ ꓬꓲ ꓪꓽ ꓙꓴꓽ ꓗ ꓕꓱ ꓟ ꓮꓽ ꓟꓬꓸ ꓛꓳ ꓓꓴ ꓙꓳˍ ꓡꓳ꓿ ꓕꓱ ꓡꓱ ꓛꓳˍ ꓟ ꓗꓪ ꓟꓽ ꓛꓳ ꓕꓯ ꓠꓬ ꓮꓸ ꓛꓲ ꓠꓲ ꓡꓳ ꓢꓯꓼ ꓓꓻˍ ꓟ ꓥ ꓡꓳ꓿ ꓖꓳ ꓡꓱ ꓥ ꓟꓲ ꓣꓳꓽ ꓠꓬ ꓕꓱ ꓠꓽ ꓦꓬꓼ ꓠꓬꓲ ꓐꓯˍ ꓟ ꓗꓪ ꓣꓳꓽ ꓠꓬ ꓪꓴꓸ ꓓꓵ ꓕꓱ ꓪꓴꓽ ꓦꓶ ꓠꓽ ꓔꓬ ꓟ ꓟꓽ ꓥ꓿ ꓕꓱ ꓟ ꓗꓪ ꓐꓲ ꓣꓳꓽ ꓠꓬ ꓡꓲ ꓬꓰ ꓢꓲ ꓠꓲ ꓣꓳꓽ ꓠꓬ ꓠꓽ ꓕꓲ ꓠꓬꓲ ꓐꓰ ꓐꓯˍ ꓟ ꓕꓱ ꓕꓲ ꓠꓬꓲ ꓗꓪ ꓬꓰ-ꓢꓴ ꓢꓲ ꓒꓽ ꓢꓯꓸ ꓬꓲꓼ ꓡ ꓟ ꓕꓱ ꓕꓲ ꓠꓬꓲ ꓗꓪ ꓪꓴꓽ ꓦꓶ ꓠꓽ ꓢꓲ ꓪꓴ-ꓢ ꓔꓯ ꓪꓴꓸ ꓓꓵ ꓕꓱ ꓔꓬ ꓟ ꓑꓳꓸ ꓓꓴ ꓙꓵꓽ ꓗ ꓦꓬꓼ ꓠꓬꓲ ꓡꓰ ꓐꓰ ꓢꓴ ꓔꓯ ꓮꓽ ꓙꓵ ꓟ ꓢꓯꓼ ꓐꓽˍ ꓟ ꓔꓯ ꓡꓯꓼ ꓠꓬꓲ ꓗꓸ ꓢꓲ ꓠꓲ ꓙꓱꓽ ꓗ ꓦꓬꓼ ꓠꓬꓲ ꓡꓰ ꓐꓰ ꓢꓴ ꓟꓽ ꓛꓳ ꓐ ꓡ ꓟ ꓔꓯ ꓢꓯꓼ ꓐꓽˍ ꓟ ꓔꓯ ꓡꓯꓼ ꓠꓬꓲ ꓗꓸ ꓢꓲ ꓠꓲ ꓙꓱꓽ ꓗ ꓦꓬꓼ ꓠꓬꓲ ꓡꓰ ꓐꓰ ꓮꓸ ꓛꓲ ꓠꓲ ꓡꓳ ꓢꓯꓼˍ ꓟ ꓡꓰ ꓐꓰ ꓐꓯ ꓟꓴ ꓘꓶꓽ ꓟꓽ ꓓ ꓐꓰ ꓐꓯˍ ꓟ ꓕꓱ ꓟ ꓔꓯ ꓣꓳ ꓠꓬ ꓣꓱꓽ ꓛꓰ ꓠꓲ ꓙꓱꓽ ꓗ ꓕꓱ ꓟ ꓔꓯ ꓜꓽ ꓜꓲꓼ ꓠꓹ ꓟ ꓐꓱ ꓶ ꓬꓲꓼ ꓠꓬꓲꓸ ꓢꓯꓼ ꓖꓶ ꓠꓲꓹ ꓫꓵˍ ꓡꓳ꓿ ꓬꓰ-ꓢꓴ ꓢꓲ ꓒꓽ ꓫꓵꓻ ꓢꓲ ꓢꓯꓸ ꓬꓲꓼ ꓡ ꓟ ꓢꓲ ꓒꓽ ꓦꓬꓼ ꓠꓬꓲ ꓕꓱ ꓟ ꓗꓪ ꓪꓴ-ꓢ ꓦ ꓡꓱ ꓢꓴ ꓠꓬ ꓢꓲ ꓒꓽ ꓔꓯ ꓫꓸ ꓟꓳ ꓐꓰ ꓐꓯ ꓢꓲ ꓠꓲ ꓚꓲ ꓛꓬ ꓐ ꓡ ꓟ ꓔꓯ ꓛꓳ ꓢꓲ ꓠꓲ ꓕꓲ ꓐꓱ ꓘꓴ ꓜꓲ ꓞꓳ ꓠꓬ ꓕꓲ ꓠꓬꓲ ꓗꓪ ꓢ ꓙꓵꓹ ꓪꓽ ꓘꓴ ꓐ ꓡ ꓢꓴ ꓙꓳˍ ꓡꓳ꓿ ꓕꓲ ꓐꓱ ꓘꓴ ꓜꓲ ꓞꓳ ꓠꓬ ꓕꓲ ꓠꓬꓲ ꓗꓪ ꓕꓲ ꓙꓵꓹ ꓪꓽ ꓘꓴ ꓐ ꓡ ꓢꓴ ꓙꓳˍ ꓡꓳ꓿ ꓕꓲ ꓐꓱ ꓘꓴ ꓜꓲ ꓞꓳ ꓠꓬ 24 ꓙꓵꓹ ꓕꓱ ꓡꓱ ꓬꓲ ꓪꓽ ꓠꓬ ꓪꓴꓽ ꓧꓶ ꓟ ꓠ ꓠꓹ ꓕꓱ ꓡꓱ ꓪꓽ ꓘꓴ ꓐ ꓡ ꓟ ꓘꓴ ꓜꓲ ꓞꓳ ꓥ ꓟꓲ ꓙꓳˍ ꓡꓳ꓿ ꓣꓱꓽ ꓛꓰ ꓦꓬꓼ ꓠꓬꓲ ꓗꓪ ꓢꓯꓼ ꓐꓽˍ ꓟ ꓘꓴ ꓜꓲ ꓞꓳ ꓢꓯꓼ ꓙꓳˍ ꓟ ꓘꓴ ꓜꓲ ꓞꓳ ꓙꓳˍ ꓡꓳ꓿ ꓕꓱ ꓟ ꓑꓴꓸ ꓓꓴ ꓣꓳ ꓠꓬ ꓐꓯ ꓡꓯꓽ ꓘꓳ ꓓꓴ ꓟꓽ ꓥ ꓖꓳ ꓙ ꓡꓯꓽ ꓘꓳ ꓓꓴ ꓡꓯꓽ ꓥ ꓡꓳ ꓐꓰ ꓐꓯˍ ꓟ ꓬꓲꓼ ꓠꓬꓲꓸ ꓢꓯꓼ ꓖꓶ ꓠꓲꓹ ꓫꓵˍ ꓡꓳ꓿ ꓬꓰ-ꓢꓴ ꓢꓲ ꓒꓽ ꓠꓬ ꓠꓽ ꓦꓬꓼ ꓠꓬꓲ ꓐꓰ ꓐꓯˍ ꓟ ꓕꓲ ꓠꓬꓲ ꓗꓪ ꓡꓱꓼ ꓜꓴ ꓐꓲꓽ ꓗꓪ ꓬꓲ ꓠꓬ ꓔꓬ ꓔꓬ ꓡꓳ꓿ ꓖꓳ ꓟ ꓑꓴꓸ ꓓꓴ ꓙꓱꓽ ꓗ ꓦꓬꓼ ꓠꓬꓲ ꓗꓪ ꓠꓬ ꓮ ꓗꓪ ꓥ ꓟꓲ ꓙꓰ ꓟꓽ ꓓ ꓐꓰ ꓐꓯˍ ꓟ ꓡꓰ ꓐꓰ ꓬꓰ-ꓢꓴ ꓢꓲ ꓒꓽ ꓠꓬ ꓬꓲ ꓫꓵꓻ ꓟꓳ ꓕꓱ ꓟ ꓡꓱꓼ ꓜꓴ ꓐꓲꓽ ꓗꓪ ꓪꓴꓽ ꓧꓶ ꓠꓽ ꓢꓲ ꓠꓲ ꓣꓳ ꓟꓽ ꓛꓳ ꓐ ꓡ ꓟ ꓙꓱꓽ ꓗ ꓔꓯ ꓬꓰ-ꓢꓴ ꓢꓲ ꓒꓽ ꓠꓬ ꓛꓳ ꓖꓶ ꓗꓷ ꓟ ꓥ ꓡꓳ꓿ ꓖꓳ ꓟ ꓑꓴꓸ ꓓꓴ ꓣꓳ ꓠꓬ ꓙꓱꓽ ꓗ ꓛꓳ ꓔꓬ ꓟ ꓠꓽ ꓦꓬꓼ ꓠꓬꓲ ꓗꓪ ꓐꓲ ꓣꓳ ꓠꓬ ꓡꓲ ꓬꓰ ꓢꓲ ꓠꓲ ꓣꓳ ꓠꓬ ꓬꓰ-ꓢꓴ ꓢꓲ ꓒꓽ ꓫꓵꓻ ꓢꓲ ꓢꓯꓸ ꓬꓲꓼ ꓡ ꓟ ꓠꓽ ꓕꓲ ꓠꓬꓲ ꓗꓪ ꓪꓴ-ꓢ ꓔꓯ ꓣꓳ ꓠꓬ ꓫꓸ ꓟꓳ ꓐꓯ ꓐꓯ ꓢꓲ ꓠꓲ ꓐ ꓡ ꓟ ꓔꓯ ꓛꓳ ꓢꓲ ꓠꓲ ꓚꓲ ꓛꓬ ꓔꓯ ꓙꓳˍ ꓟ ꓪꓴ-ꓢ ꓡꓰ ꓶꓼ ꓥꓳ ꓙꓱꓽ ꓖꓶˍ ꓟ ꓞꓲ ꓐꓱ ꓕꓲ ꓐꓱ ꓫꓸ ꓟꓳˍ ꓟ ꓔꓲ ꓒꓴ ꓣꓴ ꓔꓯ ꓡ ꓢꓲ ꓠꓲ ꓕꓱ ꓢꓲ ꓒꓽ ꓦꓬꓼ ꓠꓬꓲ ꓠꓽ ꓕꓲ ꓠꓬꓲ ꓗꓪ ꓜꓲꓼ ꓢꓲ ꓠꓲ ꓪꓴ-ꓢ ꓔꓯ ꓫꓱꓸ ꓖꓶ ꓓꓳꓹ ꓟꓴˍ ꓟ ꓥ ꓡꓳ꓿ ꓝꓮꓲ ꓠꓬ ꓝꓲ ꓓꓴ ꓐꓴ ꓦꓬꓼ ꓠꓬꓲ ꓗꓪ ꓥ ꓟꓲ ꓒꓳ-ꓡꓴ ꓐꓴ ꓠꓬ ꓖꓳ ꓠꓽ ꓕꓲ ꓠꓬꓲ ꓗꓪ ꓢꓲ ꓒꓽ ꓦꓬꓼ ꓠꓬꓲ ꓗꓪ ꓜꓲꓼ ꓢꓲ ꓠꓲ ꓫꓸ ꓟ ꓘꓴ ꓜꓲ ꓞꓳ ꓐꓱ ꓶ ꓐꓯ ꓢꓲ ꓠꓲ ꓬꓲ ꓪꓽ ꓠꓬ ꓔꓲ ꓒꓴ ꓖꓳ ꓢꓲ ꓠꓲ ꓫꓸ ꓟ ꓘꓴ ꓜꓲ ꓞꓳ ꓔꓯ ꓬꓰ ꓚ ꓔꓳꓹ ꓙˍ ꓟ ꓬꓰ ꓖꓶˍ ꓟ ꓚ ꓟꓲꓽ ꓥ ꓟꓲ ꓕꓱ ꓠꓽ ꓕꓲ ꓠꓬꓲ ꓗꓪ ꓜꓲꓼ ꓓꓴ ꓬꓰ ꓢꓲ ꓠꓲ ꓪꓴ-ꓢ ꓔꓯ ꓪꓴꓸ ꓓꓵ ꓕꓱ ꓢꓲ ꓠꓲ ꓔꓲ ꓒꓴ ꓥ ꓟꓲ ꓖꓳ ꓖꓶˍ ꓟ ꓚ ꓟꓲꓽ ꓢꓲꓽ ꓫꓬ ꓕꓳ ꓗꓪ ꓐꓳ ꓔ ꓡꓳ꓿ ꓒꓳ-ꓡꓴ ꓠꓬ ꓔꓲ ꓒꓴ ꓕꓱ ꓟ ꓔꓯ ꓖꓳ ꓢꓲ ꓠꓲ ꓫꓸ ꓟ ꓘꓴ ꓜꓲ ꓞꓳ ꓔꓯ ꓬꓰ ꓚ ꓪˍ ꓟ ꓗꓪ ꓐꓰ ꓬꓰ ꓚ ꓩꓴ ꓡ ꓟ ꓘꓴ ꓜꓲ ꓞꓳ ꓔꓯ ꓫꓸ ꓟꓳˍ ꓟ ꓒꓵꓽ ꓗ ꓕꓳ ꓶ ꓐꓳ ꓩꓴ ꓖꓶˍ ꓟ ꓥ ꓟꓲ ꓙꓳˍ ꓡꓳ꓿ ꓖꓳ ꓟ ꓑꓶꓸ ꓓꓴ ꓮ ꓟꓶ ꓣꓳ ꓣꓱꓽ ꓛꓰ ꓦꓬꓼ ꓠꓬꓲ ꓗꓪ ꓐꓳ ꓢꓴ ꓘꓴ ꓜꓲ ꓞꓳ ꓐꓴ ꓠꓬ ꓫꓸ ꓢꓴ ꓘꓴ ꓜꓲ ꓞꓳ ꓔꓯ ꓬꓰ ꓚ ꓠꓽ ꓗꓹ ꓡꓳ꓿ ꓫꓸ ꓚꓲꓸ ꓓꓴ ꓟꓽ ꓥ ꓐꓯˍ ꓟ ꓜꓽ ꓜꓲꓼ ꓠꓹ ꓟ ꓐꓱ ꓶ ꓢꓯꓼ ꓖꓶ ꓠꓲꓹ ꓫꓵˍ ꓡꓳ꓿ ꓠꓬꓲꓸ ꓠꓬꓲ ꓣꓳꓽ ꓠꓬ ꓣꓱꓽ ꓛꓰ ꓦꓬꓼ ꓠꓬꓲ ꓗꓪ ꓔꓬ ꓢꓴ ꓥ ꓡꓳ꓿ ꓬꓰ-ꓢꓴ ꓢꓲ ꓒꓽ ꓫꓵꓻ ꓢꓲ ꓢꓯꓸ ꓬꓲꓼ ꓡ ꓟ ꓔꓯ ꓘꓳ ꓣꓴˍ ꓡꓳ ꓐꓰ ꓐꓯ ꓕꓯ ꓠꓬ ꓣꓳꓽ ꓠꓬ ꓠꓽ ꓫꓵꓽ ꓠꓬꓲ ꓐꓰ ꓐꓯˍ ꓟ ꓠꓽ ꓦꓬꓼ ꓠꓬꓲ ꓗꓪ ꓣꓳꓽ ꓠꓬ ꓪꓴꓽ ꓧꓶ ꓠꓽ ꓢꓲ ꓙꓵꓽ ꓗ ꓛꓳ ꓔꓬ ꓢꓴ ꓟꓽ ꓥ꓿ ꓣꓳꓽ ꓠꓬ ꓬꓰ-ꓢꓴ ꓢꓲ ꓒꓽ ꓫꓵꓻ ꓢꓲ ꓢꓯꓸ ꓬꓲꓼ ꓡ ꓟ ꓠꓽ ꓕꓲ ꓠꓬꓲ ꓠꓽ ꓦꓬꓼ ꓠꓬꓲ ꓗꓳꓸ ꓬꓰˍ ꓟ ꓕꓲ ꓠꓬꓲ ꓗꓪ ꓣꓳꓽ ꓠꓬ ꓪꓴꓽ ꓧꓶ ꓠꓽ ꓢꓲ ꓪꓴ-ꓢ ꓔꓯ ꓫꓱꓸ ꓖꓶ ꓓꓳꓹ ꓟꓴ ꓔꓬ ꓟ ꓑꓶꓸ ꓓꓴ ꓙꓵꓽ ꓗ ꓦꓬꓼ ꓠꓬꓲ ꓗꓪ ꓙꓵꓽ ꓗ ꓛꓳ ꓢꓴ ꓡꓰ ꓐꓰ ꓣꓳꓽ ꓠꓬ ꓞꓳ ꓢꓲ ꓠꓲ ꓐꓯ ꓟꓴ ꓘꓶꓽ ꓡꓯꓽ ꓘꓳˍ ꓟ ꓖꓸ ꓛꓲ ꓠꓲ ꓡꓳ ꓢꓷꓼ ꓡꓯꓽ ꓘꓳˍ ꓟ ꓡꓰ ꓐꓰ ꓞꓳ ꓜꓴꓻ ꓗꓸ ꓧꓪ ꓡꓯꓽ ꓘꓳˍ ꓟ ꓟꓽ ꓬꓰ ꓬꓰ ꓐꓰ ꓕꓲ ꓣꓳ ꓢꓯꓼ ꓐꓽˍ ꓟ ꓔꓯ ꓕꓲ ꓣꓳ ꓖꓳꓻ ꓙ ꓢꓲ ꓠꓲ ꓣꓳꓽ ꓠꓬ ꓣꓱꓽ ꓛꓰ ꓠꓯꓸꓼ ꓗꓪ ꓪꓴ-ꓢ ꓔꓯ ꓫꓸ ꓟꓳ ꓐꓰ ꓐꓯ ꓢꓲ ꓠꓲ ꓓꓳꓹ ꓟꓴ ꓖꓶ ꓠꓹ ꓟ ꓐꓱ ꓶ ꓫꓸ ꓟꓳ ꓐꓯ ꓢꓲ ꓠꓲ ꓔꓲ ꓖꓶ ꓡꓲꓸ ꓖꓶˍ ꓟ ꓬꓰ ꓔꓬ ꓟ ꓥ ꓡꓳ꓿ ꓙꓵꓽ ꓗ ꓛꓳ ꓔꓬ ꓟ ꓟꓽ ꓥ ꓐꓯˍ ꓟ ꓜꓽ ꓜꓲꓼ ꓠꓹ ꓟ ꓐꓱ ꓶ ꓬꓲꓼ ꓠꓬꓲꓸ ꓢꓯꓼ ꓖꓶ ꓠꓲꓹ ꓫꓵˍ ꓡꓳ꓿ ꓝꓮꓲ ꓠꓬ ꓕꓱ ꓕꓲ ꓠꓬꓲ ꓐꓰ ꓐꓯˍ ꓟ ꓕꓲ ꓠꓬꓲ ꓗꓪ ꓠꓬ ꓝꓮꓲ ꓠꓬ ꓕꓱ ꓕꓲ ꓠꓬꓲ ꓐꓰ ꓐꓯˍ ꓟ ꓬꓲ ꓪꓴꓸ ꓕꓲ ꓠꓬꓲ ꓗꓪ ꓐꓹ ꓐ ꓪꓴ-ꓢ ꓠꓬ ꓮꓸ ꓫꓵ ꓬꓰˍ ꓡꓳ꓿ ꓪꓴ-ꓢ ꓠꓬ ꓚꓰꓼˍ ꓟ ꓟꓲꓽ ꓬꓰˍ ꓡꓳ꓿ ꓬꓲ ꓫꓵꓼ ꓬꓲ ꓫꓵꓼ ꓔꓯ ꓚꓰꓼˍ ꓟ ꓟꓲꓽ ꓬꓰˍ ꓡꓳ꓿ ꓖꓳ ꓟ ꓡꓰ ꓐꓰ ꓬꓲ-ꓢꓷ-ꓡꓰ ꓐꓴ ꓗꓳ ꓡꓳ ꓗꓪ ꓤ ꓠꓱ ꓦꓵꓻ ꓡ ꓕꓯ ꓫꓵꓽ ꓠꓬꓲ ꓐꓰ ꓐꓯˍ ꓟ ꓠꓽ ꓦꓬꓼ ꓠꓬꓲ ꓗꓳꓸ ꓬꓰˍ ꓟ ꓕꓲ ꓠꓬꓲ ꓦꓰꓼ ꓠꓬꓲ ꓐꓰ ꓐꓯˍ ꓟ ꓕꓱ ꓕꓲ ꓠꓬꓲ ꓗꓪ ꓤ ꓠꓱ ꓔꓯ ꓐꓹ ꓐ ꓪꓴ-ꓢ ꓟꓲꓸ ꓙꓽ ꓗꓪ ꓣꓴ ꓔꓯꓹ ꓡ ꓢꓲ ꓠꓲ ꓫꓸ ꓟꓳ ꓐꓰ ꓐꓯ ꓢꓲ ꓠꓲ ꓛꓴ ꓔꓲ ꓢꓲ ꓠꓲ ꓤ ꓠꓱ ꓕꓱ ꓟ ꓔꓯ ꓡꓯꓼ ꓙꓱˍ ꓟ ꓬꓰˍ ꓟ ꓥ ꓟꓲ ꓫꓵꓽ ꓠꓬꓲ ꓗꓳꓸ ꓬꓰˍ ꓟ ꓠꓽ ꓦꓬꓼ ꓠꓬꓲ ꓗꓳꓸ ꓬꓰˍ ꓟ ꓕꓱ ꓕꓲ ꓠꓬꓲ ꓗꓪ ꓥ ꓡꓳ꓿ ꓝꓮꓲ ꓠꓬ ꓐꓹ ꓐ ꓪꓴ-ꓢ ꓠꓬ ꓬꓲ-ꓢꓷ-ꓡꓰ ꓐꓴ ꓔꓯ ꓬꓲ-ꓚꓲ ꓟꓵꓽ ꓗꓪ ꓐꓰ ꓧꓳꓽ ꓓꓳ ꓡ ꓕꓯ ꓦꓲ ꓘꓳ ꓑꓮꓲ ꓕꓱ ꓟ ꓔꓯ ꓬꓰ ꓝꓲˍ ꓡꓳ꓿ ꓕꓱ ꓟ ꓠꓬ ꓬꓲ ꓪꓽ ꓐꓱ ꓶ ꓬꓲ-ꓚꓲ ꓟꓵꓽ ꓗꓪ ꓐꓰ ꓚꓳ ꓑꓸ ꓬꓰ ꓔꓬ ꓟ ꓗꓪ ꓐꓰ ꓬꓲ ꓪꓽ ꓢꓯꓼ ꓪꓽ ꓗꓪ ꓐꓰ ꓟꓽ ꓓꓳ ꓬꓰ ꓐ ꓡ꓿ ꓖꓳ ꓟ ꓑꓳꓸ ꓓꓴ ꓮ ꓣꓳ ꓕꓲ ꓘꓹ ꓔꓯ ꓢꓰꓼ ꓢꓲ ꓠꓲ ꓮ ꓣꓳ ꓢꓱꓽ ꓔꓯ ꓟꓬ ꓢꓲ ꓠꓲ ꓐꓹ ꓐ ꓪꓴ-ꓢ ꓠꓬ ꓬꓲ ꓪꓽ ꓔꓯ ꓧꓳꓽ ꓓꓳ ꓡ ꓢꓲ ꓠꓲ ꓬꓲ ꓪꓽ ꓔꓯ ꓬꓲ ꓫꓵꓼ ꓐꓰ ꓐꓯˍ ꓟ ꓦꓬꓼ ꓠꓬꓲ ꓬꓲ ꓫꓵꓼ ꓬꓲ ꓪꓽ ꓔꓯ ꓖꓶˍ ꓡꓳ꓿ ꓝꓮꓲ ꓠꓬ ꓖꓳ ꓦꓬꓼ ꓠꓬꓲ ꓔꓯ ꓚꓲꓸ ꓟꓶ ꓠꓹ ꓟ ꓐꓱ ꓶ ꓦꓲ ꓘꓳ ꓑꓮꓲ ꓐꓰ ꓐꓯ ꓢꓲ ꓠꓲ ꓬꓰ ꓝꓲˍ ꓡꓳ꓿ ꓕꓱ ꓟ ꓠꓬ ꓬꓲ-ꓢꓷ-ꓡꓰ ꓐꓴ ꓟꓽ ꓬꓰ ꓟꓽ ꓓ ꓟ ꓙꓵꓽ ꓗ ꓕꓲ ꓫꓵꓽ ꓥ ꓡꓳ꓿ ꓖꓳ ꓠꓬ ꓣꓳꓽ ꓠꓬ ꓣꓱꓽ ꓛꓰ ꓦꓬꓼ ꓠꓬꓲ ꓗꓪ ꓠꓬ ꓮꓸ ꓫꓵ ꓬꓰˍ ꓡꓳ꓿ ꓣꓱꓽ ꓛꓰ ꓦꓬꓼ ꓠꓬꓲ ꓗꓪ ꓠꓬ ꓣꓳꓽ ꓠꓬ ꓠꓲꓽ ꓪ ꓔꓲ ꓢ-ꓓꓯ ꓡꓰ ꓞꓳꓹ ꓔ ꓟ ꓚꓳ ꓑꓸ ꓐꓰ ꓐꓯˍ ꓟ ꓕꓲ ꓞꓲꓼ ꓕꓲ ꓑ ꓛꓬꓼ ꓟꓵꓽ ꓐꓱ ꓓꓴꓽ ꓗꓪ ꓐꓰ ꓣꓳꓽ ꓠꓬ ꓟꓽ ꓡꓲꓹ ꓬꓰ ꓐ ꓡ꓿ ꓖꓳ ꓟ ꓑꓳꓸ ꓓꓴ ꓣꓳꓽ ꓢꓯꓼ ꓕꓵꓼ ꓢꓲ ꓟꓽ ꓬꓰ ꓐ ꓡ ꓟ ꓔꓯ ꓬꓰ-ꓢꓴ ꓢꓲ ꓒꓽ ꓠꓬ ꓮ ꓣꓳ ꓡꓰ ꓐꓰ ꓟꓲ ꓠꓯ ꓕꓱ ꓟ ꓗꓪ ꓬꓯꓼ ꓡ ꓢꓲ ꓣꓳꓽ ꓐꓱ ꓶ ꓢꓱꓽ ꓘꓳꓸ ꓖꓶˍ ꓟ ꓗꓪ ꓐꓰ ꓣꓳꓽ ꓠꓬ ꓬꓲ ꓢꓶꓽ ꓔꓯ ꓣꓳ ꓠꓬ ꓓꓳꓽ ꓢꓲ ꓬꓲ ꓧꓪꓽ ꓔꓯ ꓣꓳ ꓠꓬ ꓜꓽ ꓢꓲ ꓣꓳ ꓠꓬ ꓘꓶꓽ ꓫꓵꓼ ꓫꓵꓼ ꓐꓰ ꓐꓯˍ ꓟ ꓣꓱꓽ ꓛꓰ ꓘꓶꓽ ꓫꓵꓼ ꓣꓳ ꓪ ꓬꓰˍ ꓟ ꓥ ꓡꓳ꓿ ꓖꓳ ꓟ ꓑꓳꓸ ꓓꓴ ꓠꓴ ꓠꓬ ꓪꓴ-ꓢ ꓦ ꓡꓱ ꓢꓴ ꓕꓲ ꓣꓳ ꓥ ꓡꓳ ꓐꓰ ꓐꓯ ꓕꓯ ꓠꓬ ꓬꓰ-ꓢꓴ ꓢꓱꓽ ꓔꓯ ꓓꓳꓽ ꓬꓰ-ꓢꓴ ꓧꓪꓽ ꓔꓯ ꓜꓽ ꓢꓲ ꓠꓲ ꓬꓰ-ꓢꓴ ꓠꓲ ꓘꓶꓽ ꓫꓵꓼ ꓬꓰ ꓔ ꓟ ꓡ ꓞꓳ ꓥ ꓟ ꓑꓳꓸ ꓓꓴ ꓕꓲ ꓞꓲꓼ ꓕꓲ ꓑ ꓙꓰ ꓠꓹ ꓟ ꓛꓬꓼ ꓟꓵꓽ ꓐꓰ ꓐꓯˍ ꓟ ꓐꓱ ꓓꓴꓽ ꓗꓪ ꓐꓰ ꓡꓲꓹ ꓬꓰ ꓢꓴ ꓥ ꓡꓳ꓿ ꓕꓱ ꓟ ꓠꓬ ꓠꓴ ꓢꓯꓼ ꓕꓵꓼˍ ꓟ ꓗꓪ ꓐꓰ ꓟꓽ ꓥ꓿ ꓮ ꓣꓳ ꓐꓰ ꓐꓯˍ ꓟ ꓬꓰ-ꓢꓴ ꓢꓱꓽ ꓧꓳꓸ ꓖꓶˍ ꓟ ꓗꓪ ꓐꓰ ꓣꓳ ꓠꓬ ꓬꓲ ꓢꓱꓽ ꓔꓯ ꓬꓲ ꓧꓪꓽ ꓔꓯ ꓜꓽˍ ꓟ ꓘꓶꓽ ꓫꓵꓼ ꓫꓵꓼ ꓪˍ ꓟ ꓗꓪ ꓐꓰ ꓣꓳ ꓠꓬ ꓛꓬꓼ ꓟꓵꓽ ꓗꓪ ꓐꓰ ꓡꓲꓹ ꓬꓰ ꓢꓴ ꓥ ꓡꓳ꓿ ꓖꓳ ꓟ ꓑꓳꓸ ꓓꓴ ꓠꓴ ꓪꓴ-ꓢ ꓦ ꓡꓱ ꓢꓴ ꓕꓲ ꓣꓳ ꓥ ꓡꓳ ꓐꓰ ꓐꓯ ꓕꓯ ꓠꓬ ꓬꓰ-ꓢꓴ ꓢꓱꓽ ꓧꓪꓽ ꓔꓯ ꓜꓽ ꓠ ꓗꓹ ꓡꓳ꓿ ꓪꓴ-ꓢ ꓦ ꓡꓱ ꓢꓴ ꓕꓲ ꓣꓳ ꓥ ꓢꓲ ꓠꓲ ꓬꓰ-ꓢꓴ ꓢꓱꓽ ꓧꓪꓽ ꓔꓯ ꓠꓴ ꓟꓽ ꓜꓽ ꓐꓰ ꓐꓯ ꓕꓯ ꓠꓬ ꓠꓴ ꓦ ꓡꓱ ꓚꓱꓹ ꓕꓯ ꓟ ꓔꓯ ꓓꓵꓽ ꓙꓽ ꓠꓬꓲ ꓓꓴ ꓥ ꓡꓳ꓿ ꓕꓱ ꓡꓱ ꓐꓯˍ ꓟ ꓑꓳꓸ ꓓꓴ ꓥ ꓟꓲ ꓤ ꓠꓱ ꓐꓳ ꓔꓯ ꓥ ꓟꓲ ꓮꓽ ꓔꓳ ꓔꓳ ꓖꓶ ꓙꓽ ꓓꓴ ꓟꓽ ꓥ ꓐꓯˍ ꓟ ꓙꓽ ꓜꓲꓼ ꓠꓹ ꓟ ꓐꓱ ꓶ ꓬꓲꓼ ꓠꓬꓲꓸ ꓢꓯꓼ ꓖꓶ ꓠꓲꓹ ꓫꓵˍ ꓡꓳ꓿ ꓝꓮꓲ ꓙꓽ ꓜꓲꓼ ꓠꓹ ꓟ ꓐꓱ ꓶ ꓬꓲꓼ ꓠꓬꓲꓸ ꓢꓯꓼ ꓖꓶ ꓠꓲꓹ ꓫꓵˍ ꓟ ꓠꓬ ꓘꓶꓽ ꓫꓵꓼ ꓡꓱ ꓗꓪ ꓠꓬ ꓬꓲ-ꓢꓷ-ꓡꓰ ꓐꓴ ꓤ ꓑꓸ ꓤ ꓥ ꓕ ꓑꓳꓸ ꓠꓬ ꓶˍ ꓟ ꓗ ꓫꓵ ꓬꓰ ꓠ ꓗꓹ ꓡꓳ꓿ ꓕꓱ ꓟ ꓠꓬ ꓐꓹ ꓐ ꓪꓴ-ꓢ ꓠꓲ ꓬꓲ-ꓢꓷ-ꓡꓰ ꓐꓴ ꓗꓳ ꓡꓳ ꓗꓪ ꓐꓹ ꓐ ꓪꓴ-ꓢ ꓬꓲ ꓤ ꓥ ꓡꓳ ꓐꓰ ꓐꓯˍ ꓟ ꓘꓶꓽ ꓫꓵꓼ ꓬꓰˍ ꓟ ꓶˍ ꓟ ꓗ ꓫꓵ ꓬꓰ ꓠ ꓗꓹ ꓡꓳ꓿ ꓕꓱ ꓡꓱ ꓬꓰ ꓔ ꓢꓴ ꓠꓯꓼ ꓟꓶ ꓔꓶꓸ ꓦꓲ ꓟꓲꓸ ꓙꓬ ꓗꓪ ꓑ ꓫꓬꓼ ꓐꓴ ꓜꓲꓼˍ ꓟ ꓟꓲꓸ ꓙꓬ ꓗꓪ ꓡ ꓔ ꓡꓳ꓿ ꓕꓱ ꓡꓱ ꓶˍ ꓟ ꓗ ꓫꓵ ꓟꓽ ꓬꓰ ꓔ ꓢꓴ ꓤ ꓑꓸ ꓤ ꓠꓬ ꓪꓴ-ꓢ ꓟꓶ ꓔꓶꓸ ꓦꓲ ꓟꓲꓸ ꓙꓬ ꓗꓪ ꓑ ꓫꓬꓼ ꓐꓴ ꓜꓲꓼˍ ꓟ ꓠꓬꓲ ꓗꓴ ꓗꓪ ꓜꓲꓼ ꓡ ꓟꓽ ꓓ꓿ ꓕꓱ ꓟ ꓠꓬ ꓬꓲ-ꓢꓷ-ꓡꓰ ꓐꓴ ꓙꓵꓽ ꓗ ꓥ ꓡꓳ꓿ ꓖꓳ ꓟ ꓡꓰ ꓐꓰ ꓠꓬꓲꓸ ꓠꓬꓲ ꓣꓳ ꓣꓱꓽ ꓛꓰ ꓦꓬꓼ ꓠꓬꓲ ꓗꓪ ꓥ ꓟꓲ ꓪꓴ-ꓢ ꓦ ꓡꓱ ꓢꓴ ꓕꓲ ꓣꓳ ꓥ ꓡꓳ ꓐꓰ ꓐꓯ ꓕꓯ ꓠꓬ ꓡ ꓞꓳ ꓟꓲꓸ ꓙꓬ ꓗꓪ ꓥꓪ ꓠꓬ ꓪꓴ-ꓢ ꓦ ꓡꓱ ꓢꓴ ꓕꓲ ꓣꓳ ꓥ ꓡꓳ ꓐꓰ ꓐꓯ ꓢꓲ ꓠꓲ ꓣꓳ ꓠꓬ ꓶˍ ꓟ ꓗ ꓫꓵ ꓬꓰ ꓟꓽ ꓛꓵ ꓖꓳ ꓡꓱ ꓥ ꓟꓲ ꓮꓸ ꓫꓵ ꓬꓰ ꓠ ꓗꓹ ꓡꓳ꓿ ꓖꓳ ꓓꓱ ꓓꓲꓹ ꓠ ꓗꓹ ꓡꓳ꓿ ꓟꓳꓻ ꓪ ꓟ ꓡ ꓞꓳ ꓟꓲꓸ ꓙꓬ ꓗꓪ ꓣꓳ ꓠꓬ ꓬꓰ ꓙ ꓗꓪ ꓖꓳ ꓓꓱ ꓓꓲꓹ ꓢꓲ ꓠꓲ ꓟꓽ ꓟꓳꓻ ꓪ ꓟ ꓦ ꓗꓪ ꓥ ꓟꓲ ꓢꓲ ꓫꓬ ꓟ ꓦ ꓮꓸ ꓔꓳꓸ ꓗꓪ ꓐꓰ ꓔꓳꓹ ꓠꓷꓼ ꓖꓶˍ ꓟ ꓖꓳ ꓓꓱ ꓓꓲꓹ ꓟ ꓔꓯ ꓥ ꓟꓲ ꓣꓳ ꓠꓬ ꓘꓳ ꓣꓴ ꓠ ꓗꓹ ꓡꓳ꓿ ꓕꓱ ꓐꓯ ꓢꓴ ꓠꓬ ꓧꓪꓽ ꓖꓳ ꓓꓱ ꓗꓪ ꓖꓳ ꓓꓱ ꓓꓲꓹ ꓢꓲ ꓠꓲ ꓦ ꓗꓪ ꓢꓲ ꓫꓬ ꓟ ꓦ ꓮꓸ ꓔꓳꓸ ꓗꓪ ꓐꓰ ꓖꓳ ꓓꓱ ꓓꓲꓹ ꓖꓶˍ ꓟ ꓕꓱ ꓟ ꓔꓯ ꓠꓬ ꓟꓽ ꓘꓳ ꓣꓴ ꓢꓴ ꓥ ꓟꓲ ꓙꓳˍ ꓡꓳ꓿ ꓪꓴ-ꓢ ꓡꓰ ꓣꓳ ꓔꓯ ꓘꓳ ꓣꓴ ꓝꓲˍ ꓟ ꓣꓱꓽ ꓛꓰ ꓘꓶꓽ ꓫꓵꓼ ꓕꓯ ꓟ ꓔꓯ ꓣꓳ ꓠꓬ ꓐꓲ ꓜꓲꓼ ꓗꓪ ꓛꓲ ꓘꓳ ꓣꓴ ꓠ ꓗꓹ ꓡꓳ ꓐꓰ ꓬꓲꓼ ꓠꓬꓲꓸ ꓢꓯꓼ ꓖꓶ ꓠꓲꓹ ꓫꓵˍ ꓡꓳ꓿ ꓖꓳ ꓟ ꓑꓳꓸ ꓓꓴ ꓬꓳ-ꓦ ꓠꓬ ꓥꓪ ꓠꓬ ꓠꓴ ꓪꓽ ꓔꓯ ꓬꓲꓻ ꓙ ꓗꓪ ꓡꓯꓼ ꓖꓳ ꓓꓱ ꓓꓲꓹ ꓖꓶˍ ꓡꓳ꓿ ꓖꓳ ꓡꓱ ꓥ ꓟꓲ ꓥꓪ ꓗꓸ ꓠꓯꓸ ꓢꓴ ꓡ ꓢꓴ ꓠꓬ ꓠꓴ ꓪꓽ ꓔꓯ ꓢꓲꓽ ꓫꓬ ꓟ ꓦ ꓮꓸ ꓔꓳ ꓗꓪ ꓐꓰ ꓠꓴ ꓪꓽ ꓔꓯ ꓖꓳ ꓓꓱ ꓔꓲꓹ ꓗꓷ ꓥꓳ ꓐꓰ ꓐꓯ ꓔ ꓡꓳ꓿ ꓖꓳ ꓟ ꓑꓳꓸ ꓓꓴ ꓠꓴ ꓠꓬ ꓬꓲ ꓚꓵ ꓟ ꓪꓴ-ꓢ ꓔꓯ ꓦ ꓡꓱ ꓢꓴ ꓫꓬꓹ ꓦꓵ ꓟꓵ ꓢꓴ ꓕꓲ ꓣꓳ ꓥ ꓡꓳ ꓐꓰ ꓐꓯ ꓕꓯ ꓠꓬ ꓢꓲꓽ ꓫꓬ ꓟ ꓦ ꓮꓸ ꓔꓳ ꓠꓯꓸꓼ ꓗꓪ ꓖꓳ ꓓꓱ ꓔꓲꓹ ꓠꓹ ꓟ ꓐꓱ ꓶ ꓥ ꓟꓲ ꓬꓲꓼ ꓠꓬꓲꓸ ꓢꓯꓼ ꓖꓶ ꓠꓲꓹ ꓫꓵˍ ꓡꓳ꓿ ꓕꓱ ꓡꓱ ꓬꓰˍ ꓟ ꓗꓪ ꓮ ꓡꓲ ꓐꓰ ꓪ ꓠꓹ ꓟ ꓐꓱ ꓶ ꓬꓰ ꓠ ꓗꓹ ꓡꓳ꓿ ꓪꓴ-ꓢ ꓐꓯ ꓘꓶ ꓠ ꓡꓳꓸ ꓟ ꓗꓪ ꓐꓰ ꓠꓴ ꓘꓴꓽ ꓠꓯꓸꓼ ꓗꓪ ꓢꓲꓽ ꓫꓬ ꓟ ꓦ ꓮꓸ ꓔꓳ ꓠꓬ ꓠꓴ ꓔꓯ ꓖꓳ ꓓꓱ ꓔꓲꓹ ꓖꓶ ꓠꓹ ꓥꓳ ꓐꓰ ꓬꓲꓼ ꓠꓬꓲꓸ ꓢꓯꓼ ꓖꓶ ꓠꓲꓹ ꓫꓵˍ ꓡꓳ꓿ ꓝꓲ ꓓꓴ ꓐꓴ ꓦꓬꓼ ꓠꓬꓲ ꓗꓪ ꓙꓱ-ꓣꓴ-ꓢꓷ-ꓡꓰ ꓦꓲ ꓕꓯ ꓞꓳ ꓗꓳꓹ ꓗꓪ ꓪꓽ ꓘꓴ ꓢꓲ ꓠꓲ ꓢꓲꓽ ꓫꓬ ꓟ ꓦ ꓬꓯꓼ ꓡ ꓟ ꓥ ꓟꓲ ꓬꓰ-ꓢꓴ ꓢꓲ ꓒꓽ ꓫꓵꓻ ꓢꓲ ꓢꓯꓸ ꓬꓲꓼ ꓡ ꓟ ꓢꓲ ꓒꓽ ꓦꓬꓼ ꓠꓬꓲ ꓗꓪ ꓥ ꓡꓳ꓿ ꓖꓳ ꓟ ꓑꓳꓸ ꓓꓴ ꓠꓲꓹ ꓠꓵˍ ꓟ ꓣꓳ ꓡꓲ ꓢꓴ ꓬꓲꓼ ꓤ ꓠꓬꓲ ꓤ ꓐꓴ ꓠꓬꓲꓸ ꓠꓬꓲ ꓣꓳꓽ ꓠꓬ ꓣꓱꓽ ꓛꓰꓽ ꓦꓬꓼ ꓠꓬꓲ ꓐꓰ ꓐꓯˍ ꓟ ꓬꓰ-ꓢꓴ ꓢꓲ ꓒꓽ ꓫꓵꓻ ꓢꓲ ꓢꓯꓸ ꓬꓲꓼ ꓡ ꓟ ꓠꓽ ꓦꓬꓼ ꓠꓬꓲ ꓗꓳꓸ ꓬꓰˍ ꓟ ꓕꓲ ꓠꓬꓲ ꓗꓪ ꓜꓲꓼ ꓢꓲ ꓠꓲ ꓪꓴ-ꓢ ꓔꓯ ꓫꓱꓸ ꓖꓶ ꓪꓴꓸ ꓓꓵ ꓕꓱꓼ ꓔꓬ ꓟ ꓥ ꓡꓳ꓿ ꓖꓳ ꓟ ꓑꓳꓸ ꓓꓴ ꓣꓳ ꓠꓬ ꓙꓵꓽ ꓗ ꓦꓬꓼ ꓠꓬꓲ ꓡꓰ ꓐꓰ ꓠꓽ ꓦꓬꓼ ꓠꓬꓲ ꓗꓪ ꓪꓴꓸ ꓓꓵ ꓕꓱꓼ ꓔꓬ ꓟ ꓡ ꓞꓳ ꓡꓰ ꓐꓰ ꓓꓵꓽ ꓙꓽ ꓚꓱꓹ ꓗꓪ ꓬꓰˍ ꓟ ꓬꓰ ꓬꓰˍ ꓟ ꓙ ꓖꓴ ꓗꓪ ꓥ ꓟꓲ ꓣꓳ ꓠꓬ ꓦꓬꓳ ꓚꓬꓼ ꓢꓲ ꓠꓲ ꓬꓰˍ ꓟ ꓦ ꓡꓱ ꓚꓱꓹ ꓟꓽ ꓗꓷ ꓬꓰ ꓠꓹ ꓟ ꓐꓱ ꓖꓶ ꓤ ꓟꓳ ꓠꓹ ꓟ ꓐꓱ ꓖꓶ ꓬꓲꓼ ꓠꓬꓲꓸ ꓢꓯꓼ ꓖꓶ ꓠꓲꓹ ꓫꓵˍ ꓡꓳ꓿ ꓬꓲ-ꓢꓷ-ꓡꓰ ꓐꓴ ꓠꓬ ꓬꓲ ꓪꓽ ꓠꓬ ꓠꓽ ꓦꓬꓼ ꓠꓬꓲ ꓐꓰ ꓐꓯˍ ꓟ ꓖꓳ ꓕꓲ ꓠꓬꓲ ꓗꓪ ꓪꓴꓽ ꓧꓶ ꓠꓽ ꓢꓲ ꓠꓲ ꓬꓲ ꓪꓽ ꓠꓬ ꓮ ꓐꓽ ꓪꓴ-ꓢ ꓡꓰ ꓬꓲ ꓪꓽ ꓔꓯ ꓛꓳ ꓝꓲˍ ꓟ ꓙꓵꓽ ꓗ ꓕꓱ ꓟ ꓔꓯ ꓬꓲ ꓪꓽ ꓠꓬ ꓛꓳˍ ꓕꓯ ꓬꓲ ꓪꓽ ꓠꓬ ꓠꓽ ꓛꓳꓼ ꓠꓬꓲ ꓟꓶꓽ ꓘꓶꓽ ꓗꓪ ꓐꓰ ꓠꓽ ꓦꓬꓼ ꓠꓬꓲ ꓗꓪ ꓬꓰ ꓠꓹ ꓟ ꓟꓲꓽ ꓮꓽ ꓙꓵ ꓬꓲ ꓪꓽ ꓠꓬ ꓙꓽ ꓗꓷ ꓔ ꓢꓲ ꓠꓽ ꓦꓬꓼ ꓠꓬꓲ ꓗꓪ ꓠꓬ ꓬꓲ ꓪꓽ ꓠꓬ ꓪꓴꓽ ꓧꓶ ꓠꓽ ꓤ ꓠꓱ ꓐꓴ ꓔꓯ ꓥ ꓟꓲ ꓬꓲ ꓝꓲꓸ ꓐꓰ ꓣꓳ ꓠꓬ ꓟꓽ ꓦ ꓡꓱ ꓢꓴ ꓡꓰ ꓐꓰ ꓫꓵꓽ ꓠꓬꓲ ꓗꓪ ꓫꓵꓽ ꓠꓬꓲ ꓟꓲꓽ ꓬꓰ ꓟꓽ ꓛꓵ ꓕꓱ ꓡꓱ ꓟꓽ ꓬꓰˍ ꓟ ꓑꓳꓸ ꓓꓴ ꓣꓳ ꓠꓬ ꓕꓲ ꓠꓬꓲ ꓕꓱ ꓡꓱ ꓪꓴꓽ ꓧꓶ ꓠꓽ ꓢꓲ ꓪꓴ-ꓢ ꓔꓯ ꓫꓱꓸ ꓖꓶ ꓓꓳꓹ ꓟꓴˍ ꓟ ꓗꓪ ꓐꓰ ꓣꓳ ꓠꓬ ꓟꓽ ꓦ ꓡꓱ ꓢꓴ ꓕꓯꓼ ꓢꓴ ꓪꓴ-ꓢ ꓡꓰ ꓣꓳ ꓔꓯ ꓶꓼ ꓥꓳꓽ ꓙꓱꓽ ꓖꓶˍ ꓡꓳ ꓐꓰ ꓙꓵꓽ ꓚꓱꓹ ꓕꓯ ꓟ ꓔꓯ ꓤ ꓠꓱ ꓐꓴ ꓔꓯ ꓬꓲ ꓝꓲꓸ ꓐꓰ ꓟꓸ ꓖꓶˍ ꓡꓳ꓿ ꓕꓱ ꓡꓱ ꓟꓸ ꓖꓶˍ ꓟ ꓗꓪ ꓐꓰ ꓬꓲ-ꓢꓷ-ꓡꓰ ꓐꓴ ꓞꓲꓼ ꓤ ꓡꓯꓹ ꓤ ꓠꓬ ꓮ ꓟꓶ ꓟꓵꓽ ꓗꓳꓹ ꓓꓵ ꓓꓵ ꓗꓪ ꓢꓷꓸ ꓠꓲꓹ ꓙ ꓖꓴ ꓗꓪ ꓥ ꓟꓲ ꓬꓲ ꓪꓽ ꓠꓬ ꓮꓽ ꓘꓶꓸ ꓟꓳˍ ꓟ ꓠꓻ ꓐ ꓕꓲ ꓠꓬꓲ ꓖꓴ ꓗꓪ ꓠꓬꓲ ꓔ ꓔꓬ ꓡꓳ꓿ ꓶꓻ ꓡꓯꓼ ꓙ ꓖꓴ ꓗꓪ ꓥ ꓟꓲ ꓟꓵꓽ ꓗꓳꓹ ꓓꓵ ꓓꓵ ꓗꓪ ꓞꓳ ꓐꓳ ꓓꓽ ꓟ ꓞꓳ ꓐꓳ ꓓꓽ ꓟ ꓥ ꓟ ꓠꓬꓲ ꓖꓴ ꓗꓪ ꓬꓲ-ꓢꓷ-ꓡꓰ ꓐꓴ ꓤ ꓡꓯꓹ ꓤ ꓐꓴ ꓠꓬ ꓠꓬꓲ ꓔ ꓔꓬ ꓡꓳ꓿ ꓝꓮꓲ ꓠꓬ ꓖꓴꓽ ꓙꓴꓽ ꓬꓲ ꓫꓵꓼ ꓬꓲ ꓫꓵꓼ ꓫꓬꓹ ꓓꓳˍ ꓟ ꓢꓲ ꓠꓲꓸ ꓙ ꓖꓴ ꓫꓬꓹ ꓓꓳ ꓡ ꓟ ꓕꓱ ꓡꓱ ꓫꓵꓽ ꓗꓪ ꓥ ꓟꓲ ꓟꓲ ꓠꓯ ꓕꓲ ꓡꓴꓸ ꓡꓱ ꓗꓪ ꓬꓲ-ꓢꓷ-ꓡꓰ ꓐꓴ ꓞꓳ ꓫꓵꓽ ꓐꓴ ꓡꓯ ꓠꓬꓲ ꓖꓴ ꓪ ꓔ ꓡꓳ꓿ ꓕꓱ ꓟ ꓠꓬ ꓮꓸ ꓫꓵ ꓔ ꓠꓲ ꓥ ꓡꓳ꓿ ꓬꓲ ꓪꓽ ꓠꓬ ꓬꓲ ꓪꓽ ꓮ ꓒꓵꓽ ꓮ ꓑ ꓐꓴ ꓡꓰ ꓐꓹ ꓐ ꓪꓴ-ꓢ ꓡꓰ ꓟꓳ-ꓫꓲ ꓗꓪ ꓐꓰ ꓕꓲ ꓢ ꓬꓲ ꓪꓽ ꓔꓯ ꓖꓶ ꓖꓶˍ ꓟ ꓙꓵꓽ ꓗ ꓐꓰ ꓐꓯˍ ꓟ ꓠꓽ ꓦꓬꓼ ꓠꓬꓲ ꓐꓰ ꓐꓯˍ ꓟ ꓕꓱ ꓫꓵꓽ ꓠꓬꓲ ꓗꓪ ꓬꓲ ꓪꓽ ꓠꓬ ꓪꓴꓽ ꓧꓶ ꓠꓽ ꓢꓲ ꓠꓲ ꓙꓵꓽ ꓗ ꓕꓱ ꓟ ꓔꓯ ꓛꓳˍ ꓟ ꓗꓪ ꓐꓰ ꓬꓲ ꓪꓽ ꓪꓺˍ ꓟ ꓶꓼ ꓤ ꓫꓱꓹ ꓤ ꓥ ꓡꓳ꓿ ꓙꓵꓽ ꓗ ꓔꓯ ꓛꓳ ꓢꓴ ꓬꓲ-ꓢꓷ-ꓡꓰ ꓐꓴ ꓫꓬ ꓕꓱ ꓡꓱ ꓶꓼ ꓤ ꓫꓱꓹ ꓤ ꓪ ꓡꓳ ꓐꓰ ꓐꓯ ꓕꓯ ꓠꓬ ꓠꓬꓲꓸ ꓠꓬꓲ ꓣꓳꓽ ꓠꓬ ꓬꓰ-ꓢꓴ ꓢꓲ ꓒꓽ ꓐꓯ ꓘꓶ ꓔꓯ ꓠ ꓠꓹ ꓢꓲ ꓠꓲ ꓬꓰ-ꓢꓴ ꓢꓲ ꓒꓽ ꓫꓵꓻ ꓢꓲ ꓢꓯꓸ ꓬꓲꓼ ꓡ ꓟ ꓕꓱ ꓕꓲ ꓠꓬꓲ ꓔꓯ ꓣꓳꓽ ꓠꓬ ꓒꓵꓽ ꓢꓲ ꓠꓲ ꓪꓴꓽ ꓧꓶ ꓠꓽ ꓢꓲ ꓠꓲ ꓪꓴ-ꓢ ꓔꓯ ꓫꓱꓸ ꓖꓶ ꓓꓳꓹ ꓟꓴ ꓠꓲ ꓔꓲ ꓖꓶ ꓡꓲꓸ ꓖꓶ ꓫꓸ ꓟꓳ ꓠꓲ ꓐꓰ ꓐꓯ ꓕꓯ ꓠꓬ ꓣꓳꓽ ꓞꓲꓼ ꓤ ꓡꓯꓹ ꓤ ꓔꓯ ꓥ ꓟꓲ ꓪꓴ-ꓢ ꓠꓬ ꓟꓲ ꓠꓯ ꓕꓱ ꓟ ꓗꓪ ꓟꓲ ꓓꓳꓽ ꓙꓳ ꓢꓴ ꓪꓽ ꓠꓬꓲ ꓢꓴ ꓞꓲꓼ ꓤ ꓡꓯꓹ ꓤ ꓡꓰ ꓐꓰ ꓪꓴ-ꓢ ꓠꓬ ꓶꓻ ꓥꓳ ꓙꓱ ꓖꓶ ꓐ ꓡ ꓢꓴ ꓥ ꓡꓳ ꓐꓰ ꓐꓯˍ ꓟ ꓪꓴ-ꓢ ꓐꓯ ꓘꓶꓽ ꓗꓪ ꓐꓰ ꓬꓲꓼ ꓠꓬꓲꓸ ꓢꓯꓼ ꓖꓶ ꓠꓲꓹ ꓫꓵˍ ꓡꓳ꓿ ꓖꓳ ꓟ ꓑꓳꓸ ꓓꓴ ꓠꓲꓹ ꓠꓵˍ ꓟ ꓣꓳ ꓪꓴ-ꓢ ꓦ ꓡꓱ ꓢꓴ ꓬꓲꓼ ꓤ ꓠꓬꓲ ꓤ ꓐꓴ ꓕꓲ ꓘꓳꓼ ꓕꓲ ꓘꓪ ꓪꓴ-ꓢ ꓪꓽ ꓘꓴ ꓦꓲ ꓗꓪ ꓜꓲꓼ ꓡ ꓟ ꓦ ꓡꓱ ꓢꓴ ꓕꓽ ꓗꓷ ꓬꓰ ꓝꓲ ꓐꓰ ꓬꓲꓼ ꓠꓬꓲꓸ ꓢꓯꓼ ꓖꓶ ꓠꓲꓹ ꓫꓵˍ ꓡꓳ꓿ ꓡꓯꓼ ꓒꓯꓹ ꓝꓸ ꓑꓮꓲ ꓛꓲ ꓡ ꓟ ꓑꓳꓸ ꓓꓴ ꓫꓵꓻ ꓟꓳ ꓫꓸ ꓔꓱꓸ ꓠꓹ ꓟ ꓐꓱ ꓶ ꓟꓽ ꓥ ꓠꓬ ꓘꓳꓼ ꓫꓵꓽ ꓛꓲ ꓡ ꓟ ꓑꓳꓸ ꓓꓴ ꓘꓶꓽ ꓫꓵꓽ ꓑ ꓑ ꓜꓽˍ ꓟ ꓕꓲ ꓠꓬꓲ ꓗꓪ ꓡꓰ ꓪꓽ ꓘꓴ ꓦꓲ ꓗꓪ ꓛꓲ ꓡ ꓢꓲ ꓠꓱꓸ ꓐꓯꓼ ꓦꓬꓼ ꓠꓬꓲ ꓗꓪ ꓠꓬ ꓪꓽ ꓘꓴ ꓦꓲ ꓗꓪ ꓪꓴ-ꓢ ꓦ ꓡꓱ ꓢꓴ ꓠꓲ ꓜꓲꓽ ꓢꓲ ꓙ ꓡꓯꓽ ꓘꓳˍ ꓟ ꓗꓪ ꓢꓯꓼ ꓐꓽˍ ꓟ ꓪꓴ-ꓢ ꓦ ꓡꓱ ꓢꓴ ꓕꓽ ꓗꓷ ꓬꓰ ꓝꓲ ꓐꓰ ꓬꓲꓼ ꓠꓬꓲꓸ ꓢꓯꓼ ꓖꓶ ꓠꓲꓹ ꓫꓵˍ ꓡꓳ꓿ ꓠꓴ ꓪꓴ-ꓢ ꓔꓯ ꓫꓸ ꓟꓳ ꓐꓯ ꓢꓲ ꓠꓲ ꓪꓴꓽ ꓧꓶ ꓠꓽ ꓢꓲ ꓠꓲ ꓪꓴ-ꓢ ꓔꓯ ꓫꓱꓸ ꓖꓶ ꓓꓳꓹ ꓟꓴˍ ꓟ ꓠꓬ ꓠꓴ ꓐꓱ ꓶ ꓡꓯꓼ ꓥ ꓡꓳ꓿ ꓠꓴ ꓐꓱ ꓶ ꓪꓴ-ꓢ ꓠꓬ ꓮꓽ ꓙꓵ ꓬꓰ ꓖꓶ ꓖꓳ꓿ ꓖꓳ ꓟ ꓕꓯꓽ ꓢꓳ ꓗꓪ ꓠꓴ ꓠꓬ ꓪꓴꓽ ꓧꓶ ꓠꓽ ꓢꓲ ꓠꓲ ꓪꓴ-ꓢ ꓔꓯ ꓫꓱꓸ ꓖꓶ ꓓꓳꓹ ꓟꓴ ꓢꓲ ꓠꓲ ꓠꓴ ꓦꓬꓼ ꓠꓬꓲ ꓔꓯ ꓗꓳꓸ ꓗꓴꓸ ꓠꓲ ꓐꓰ ꓐꓯ ꓕꓯ ꓠꓬ ꓠꓴ ꓦꓬꓼ ꓠꓬꓲ ꓗꓳꓹ ꓢ ꓡꓳ꓿ ꓠꓴ ꓤꓲ ꓠꓬ ꓗꓳꓹ ꓢ ꓡꓳ꓿ ꓪꓴ-ꓢ ꓠꓬ ꓣꓳ ꓔꓯ ꓠꓲꓹ ꓠꓵˍ ꓡꓳ꓿ ꓖꓳ ꓟ ꓑꓳꓸ ꓓꓴ ꓠꓽ ꓦꓬꓼ ꓠꓬꓲ ꓠꓲ ꓢꓲ ꓒꓽ ꓦꓬꓼ ꓠꓬꓲ ꓐꓹ ꓐ ꓪꓴ-ꓢ ꓔꓯ ꓪꓴꓸ ꓓꓵ ꓕꓱˍ ꓟ ꓟꓽ ꓫꓱꓸ ꓡꓯꓽ ꓘꓳ꓿ ꓠꓽ ꓦꓬꓼ ꓠꓬꓲ ꓗꓪ ꓠꓬ ꓬꓲ-ꓢꓷ-ꓡꓰ ꓐꓴ ꓠꓬ ꓙꓵꓽ ꓗ ꓛꓳ ꓢꓲ ꓠꓲ ꓪꓴꓸ ꓓꓵ ꓕꓱˍ ꓟ ꓥ ꓡꓳ꓿ ꓠꓬꓲꓸ ꓠꓬꓲ ꓣꓳ ꓣꓱꓽ ꓛꓰ ꓦꓬꓼ ꓠꓬꓲ ꓗꓪ ꓣꓳ ꓠꓬ ꓠꓽ ꓦꓬꓼ ꓠꓬꓲ ꓗꓳꓸ ꓬꓰˍ ꓟ ꓕꓲ ꓠꓬꓲ ꓗꓪ ꓣꓳ ꓠꓬ ꓪꓴ-ꓢ ꓔꓯ ꓫꓸ ꓟꓳ ꓐꓰ ꓐꓯ ꓢꓲ ꓢꓲ ꓒꓽ ꓦꓬꓼ ꓠꓬꓲ ꓐꓰ ꓐꓯ ꓢꓲ ꓠꓲ ꓪꓴꓽ ꓧꓶ ꓠꓽ ꓢꓲ ꓠꓲ ꓪꓴ-ꓢ ꓶꓼ ꓓꓳ ꓫꓱꓹ ꓓꓳ ꓟꓸ ꓟꓲ ꓚ ꓢꓲ ꓠꓲ ꓫꓸ ꓢꓴ ꓟꓶꓼ ꓢꓴ ꓐꓴ ꓔꓯ ꓬꓰ ꓙ ꓖꓳ ꓙ ꓔꓳꓹ ꓙ ꓕꓱ ꓡꓱ ꓬꓰ ꓢꓲ ꓠꓲ ꓟꓴꓽ ꓗꓪ ꓡꓯꓼ ꓫꓴ ꓧꓪ ꓔꓬ ꓟ ꓥ ꓡꓳ꓿ ꓚꓲ ꓛꓬ ꓐ ꓡ ꓟ ꓔꓯ ꓛꓳ ꓢꓲ ꓠꓲ ꓪꓴ-ꓢ ꓔꓯ ꓫꓸ ꓟꓳ ꓐꓰ ꓐꓯ ꓔꓬ ꓟ ꓥ ꓡꓳ꓿ ꓕꓱ ꓡꓱ ꓫꓵꓽ ꓬꓰˍ ꓟ ꓔꓯ ꓪꓴ-ꓢ ꓠꓲꓹ ꓘꓪ ꓫꓵˍ ꓡꓳ ꓐꓰ ꓐꓯˍ ꓟ ꓜꓽ ꓜꓲꓼ ꓠꓹ ꓟ ꓐꓱ ꓶ ꓬꓲꓼ ꓠꓬꓲꓸ ꓢꓯꓼ ꓖꓶ ꓠꓲꓹ ꓫꓵˍ ꓡꓳ꓿ ꓣꓳ ꓠꓬ ꓬꓲ-ꓢꓷ-ꓡꓰ ꓐꓴ ꓙꓵꓽ ꓗ ꓛꓳ ꓔꓬ ꓟ ꓡꓰ ꓐꓰ ꓮꓽ ꓘꓶꓸ ꓙꓲ-ꓣꓴ ꓟꓬ ꓑꓬ ꓓꓴ ꓙꓳˍ ꓟ ꓟꓽ ꓛꓳ ꓐ ꓡ ꓕꓯ ꓠꓬ ꓮꓸ ꓛꓲ ꓠꓲ ꓡꓳ ꓢꓲꓽˍ ꓟ ꓙꓱꓽ ꓘꓶꓽ ꓗꓪ ꓐꓰ ꓡꓲ ꓬꓰ ꓢꓲ ꓠꓲ ꓬꓰ-ꓢꓴ ꓢꓲ ꓒꓽ ꓫꓵꓻ ꓢꓲ ꓢꓯꓸ ꓬꓲꓼ ꓡ ꓟ ꓗꓪ ꓐꓰ ꓣꓳ ꓐꓱ ꓶ ꓬꓰ-ꓢꓴ ꓢꓲ ꓒꓽ ꓫꓵꓻ ꓙ ꓖꓶˍ ꓟ ꓗꓪ ꓐꓰ ꓣꓳ ꓐꓱ ꓶ ꓬꓰ-ꓢꓴ ꓢꓲ ꓒꓽ ꓙꓵꓽ ꓗ ꓛꓳ ꓖꓶ ꓖꓶˍ ꓟ ꓗꓪ ꓐꓰ ꓣꓳ ꓠꓬ ꓙꓵꓽ ꓗ ꓐꓰ ꓐꓯˍ ꓟ ꓞꓳꓹ ꓔ ꓟ ꓗꓪ ꓐꓰ ꓡꓲ ꓬꓰ ꓢꓲ ꓠꓲ ꓗꓹ ꓛꓲˍ ꓟ ꓢꓲ ꓒꓽ ꓦꓬꓼ ꓠꓬꓲ ꓐꓰ ꓐꓯˍ ꓟ ꓬꓰ-ꓢꓴ ꓢꓲ ꓒꓽ ꓗꓪ ꓐꓰ ꓪˍ ꓟ ꓥ ꓡꓳ꓿ ꓖꓳ ꓟ ꓑꓳꓸ ꓓꓴ ꓗꓹ ꓛꓲˍ ꓟ ꓢꓲ ꓒꓽ ꓦꓬꓼ ꓠꓬꓲ ꓗꓪ ꓗꓹ ꓛꓲ ꓛꓲ ꓐꓰ ꓪꓴ-ꓢ ꓔꓯ ꓫꓱꓸ ꓖꓶ ꓓꓳꓹ ꓟꓴ ꓗꓴꓸ ꓠꓹ ꓟ ꓐꓱ ꓶ꓾ ꓜꓽ ꓜꓲꓼ ꓠꓹ ꓟ ꓐꓱ ꓶ꓾ ꓗꓹ ꓛꓲˍ ꓟ ꓢꓲ ꓒꓽ ꓦꓬꓼ ꓠꓬꓲ ꓚ ꓟꓲꓽ ꓔꓯ ꓙꓵꓽ ꓗ ꓦꓬꓼ ꓠꓬꓲ ꓗꓪ ꓟ ꓠꓽ ꓦꓬꓼ ꓠꓬꓲ ꓠꓲ ꓟꓽ ꓫꓱꓸ ꓡꓯꓽ ꓘꓳ ꓐꓰ ꓐꓯˍ ꓟ ꓜꓽ ꓜꓲꓼ ꓠꓹ ꓟ ꓐꓱ ꓶ ꓠꓴꓽ ꓠꓲꓹ ꓗꓪ ꓐꓰ ꓬꓲꓼ ꓠꓬꓲꓸ ꓢꓯꓼ ꓖꓶ ꓩꓴ ꓠꓹ ꓡꓳ꓿ ꓟꓸ ꓟꓲ ꓕꓱ ꓟ ꓑ ꓙꓽˍ ꓕꓯ ꓠꓴ ꓐꓱ ꓶ ꓦ ꓗꓪ ꓗꓹ ꓛꓲ ꓓꓴ ꓜꓽ ꓜꓲꓼ ꓓꓴ ꓒꓲꓼ ꓡ ꓞꓲ